ꓡꓴꓽ ꓘꓹ ꓕꓳ ꓶ 11 ꓕꓱ 15 ꓝꓲ ꓗꓪ ꓐꓰ 26 ꓝꓲ ꓗꓪ ꓛꓲ ꓥ ꓡꓳ꓿ ꓖꓳ ꓡꓱ ꓥ ꓟꓲ ꓬꓲ ꓪꓽ ꓕꓲ ꓐꓱ ꓠꓬ ꓬꓲ ꓠꓽ ꓠꓲꓽ ꓪ ꓔꓲ ꓐꓲ-ꓜꓲ-ꓐꓷ ꓢꓰꓼ ꓗꓪ ꓐꓰ ꓠꓲꓽ ꓖꓼ ꓓꓳˍ ꓡꓳ ꓐꓯˍ ꓡꓳ꓿ ꓝꓮꓲ ꓕꓲ ꓐꓱ ꓠꓬ ꓬꓰ-ꓢꓴ ꓔꓯ ꓫꓵꓽ ꓠꓬꓲ ꓢꓲ ꓟꓴꓽ ꓗꓪ ꓗꓴꓷꓼ ꓐꓰ ꓥꓪ ꓠꓴꓽ ꓔꓯ ꓢꓷꓸ ꓡꓰ ꓓꓴ ꓕꓲ ꓟꓽ ꓟꓳꓸ ꓖꓶ ꓡꓰ ꓐꓯˍ ꓡꓳ꓿ ꓬꓰ-ꓢꓴ ꓠꓽ ꓬꓲ ꓪꓽ ꓓꓴꓽ ꓙꓽ ꓔꓬ ꓟ ꓔꓯ ꓢꓷꓸ ꓠꓬꓲ ꓬꓲ ꓪꓽ ꓔꓯ ꓮ ꓡꓲ ꓕꓲ ꓗꓴꓷꓼ ꓟꓲ ꓬꓲ ꓗꓪ ꓗꓪ ꓡꓰ ꓢꓲ ꓒꓳꓹ ꓡꓰ ꓘꓪ ꓠꓬ ꓐꓬ ꓡꓰˍ ꓥꓳ꓿ ꓮ ꓡꓲ ꓕꓲ ꓦꓲ ꓢꓴˍ ꓟꓲ ꓚꓲ ꓛꓬ ꓕꓲ ꓦꓲ ꓢꓴ ꓐꓰ ꓓꓳꓹ ꓡꓰ ꓘꓪ ꓠꓬ ꓜꓲ ꓞꓹ ꓟꓽ ꓘꓴ꓿ ꓢ-ꓓꓰ ꓠꓬ ꓚꓲ ꓛꓬ ꓐꓰ ꓒꓳꓹ ꓡꓰ ꓘꓪ ꓕꓲ ꓠꓽ ꓬꓲ ꓗꓴꓷꓼ ꓮ ꓡꓲ ꓐꓰ ꓔꓳ ꓞꓹ ꓘꓴ ꓢꓰ꓿ ꓠꓴ ꓪꓽ ꓠꓽ ꓥꓪ ꓔꓯ ꓐꓲ-ꓜꓲ-ꓐꓷ ꓢꓰꓼ ꓗꓪ ꓠꓲꓽ ꓖꓼ ꓓꓳˍ ꓡꓳ ꓐꓯˍ ꓡꓳ꓿ ꓥꓪ ꓠꓬ ꓐꓲ-ꓜꓲ-ꓐꓷ ꓢꓰꓼ ꓗꓪ ꓐꓰ ꓠꓲꓽ ꓖꓼ ꓕꓲ ꓠꓽ ꓠꓴ ꓪꓽ ꓮꓸ ꓐꓲ ꓐꓴ ꓠꓲꓽ ꓖꓼ ꓟ ꓠꓬ ꓮꓽ ꓟ ꓢꓰꓼ ꓗꓪ ꓐꓰ ꓥ ꓡ꓿ ꓖꓳ ꓡꓱ ꓠꓬꓲ ꓬꓲ ꓪꓽ ꓠꓬ ꓠꓴ ꓪꓽ ꓔꓯ ꓐꓯ ꓞꓷꓹ ꓢꓴ ꓬꓰˍ ꓥꓳ꓿ ꓖꓳ ꓡꓱ ꓥ ꓟꓲ ꓥꓪ ꓠꓬ ꓪꓴ-ꓢ ꓪꓽ ꓠꓬꓲˍ ꓟ ꓢꓰꓼ ꓗꓪ ꓐꓰ ꓠꓲꓽ ꓖꓼ ꓟ ꓥ ꓕꓯ ꓠꓽ ꓪꓴ-ꓢ ꓗꓴꓷꓼ ꓠꓬ ꓠꓴ ꓪꓽ ꓗꓳ ꓡꓳ ꓗꓪ ꓬꓯꓼ ꓡ ꓟ ꓥ ꓡꓳ꓿ ꓢꓰꓼ ꓙꓳ ꓒ ꓠꓬ ꓟꓯꓼ ꓶꓻ ꓔꓯꓹ ꓔ ꓠꓬꓲ ꓐꓰ ꓬꓲ ꓚꓲ ꓛꓬ ꓦꓲ ꓔꓯ ꓦꓵꓹ ꓠꓬꓲ ꓔ ꓠꓬ ꓬꓲ ꓙꓳˍ ꓟ ꓮꓽ ꓙꓵˍ ꓟꓲ ꓮꓸ ꓫꓵ ꓟꓽ ꓘꓳ ꓟꓽ ꓟꓳ ꓓꓻˍ ꓥꓳ꓿ ꓖꓳ ꓡꓱ ꓥ ꓟꓲ ꓬꓲ ꓢꓶꓸ ꓟꓽ ꓞꓲ ꓢꓰꓼ ꓙꓳˍ ꓟ ꓕꓲ ꓣꓳ ꓡ ꓢꓲ ꓬꓲ ꓔꓯ ꓓꓶꓽ ꓧꓪꓸ ꓡꓰ ꓕꓯ ꓠꓽ ꓬꓲ ꓪꓽ ꓪꓴꓽ ꓘꓳ ꓔ ꓟ ꓟꓯꓼ ꓶꓻ ꓮꓽ ꓙꓵ ꓦꓴ ꓔꓯꓹ ꓙꓰ ꓢꓲ ꓬꓲ ꓖꓴ ꓙꓴꓽ ꓔꓯˍ ꓟꓲ ꓬꓲ ꓪꓽ ꓐꓱ ꓡꓰ ꓘꓳˍ ꓥꓳ꓿ ꓥꓪ ꓔꓯ ꓟꓽ ꓛꓳ ꓢꓴ ꓠꓬ ꓥꓪ ꓔꓯ ꓔꓳꓹ ꓢꓴ ꓥ ꓡꓳ꓿ ꓥꓪ ꓐꓰ ꓫꓸ ꓜꓲ ꓢꓴ ꓟꓽ ꓥ ꓠꓬ ꓒꓬꓱꓽ ꓙꓰ ꓙꓲ ꓢꓴ ꓥ ꓡꓳ ꓐꓯˍ ꓡꓳ꓿ ꓝꓮꓲ ꓬꓰ-ꓢꓴ ꓡꓰ ꓥꓶˍ ꓟ ꓦ ꓠꓬ ꓡ ꓞꓳ ꓖꓳ ꓓꓱ ꓗꓪ ꓐꓰ ꓓꓳ ꓙꓰ ꓗꓸ ꓠꓯ ꓡꓲ ꓛꓲ ꓟꓴꓽ ꓛꓱꓽ ꓗꓪ ꓗꓳ ꓙꓰ ꓢꓲ ꓠꓽ ꓖꓴ ꓧꓪ ꓟꓶˍ ꓟꓶ ꓠꓬꓲ ꓬꓲ ꓠꓬ ꓥꓪ ꓠꓽ ꓥꓪ ꓓꓳ ꓡ ꓖꓴ ꓦꓲ ꓗꓪ ꓬꓲꓼ ꓙꓰˍ ꓥꓳ ꓐꓯˍ ꓡꓳ꓿ ꓬꓲ ꓡ ꓛꓲ ꓡ ꓠꓬ ꓦꓲ ꓫꓬꓽ ꓫꓬꓽ ꓡꓰ ꓫꓵꓹ ꓗꓷ ꓢꓲ ꓐꓲ ꓐꓬ ꓡꓰ ꓔꓬ ꓟ ꓔꓯ ꓟꓳꓻˍ ꓡꓳ꓿ ꓖꓳ ꓡꓱ ꓠꓬꓲ ꓬꓲ ꓙꓰ ꓢꓲ ꓬꓲ ꓢꓶꓸ ꓟꓽ ꓞꓲ ꓦꓶˍ ꓟ ꓠꓲꓽ ꓫꓵꓽ ꓟ ꓔꓯ ꓧꓳꓽ ꓔꓯꓹ ꓡ ꓢꓲ ꓠꓬꓲ ꓬꓲ ꓪꓽ ꓮꓽ ꓙꓵ ꓓꓳ ꓡꓰ ꓢꓲ ꓖꓳ ꓗꓪ ꓔꓬ ꓡ ꓡꓳ꓿ ꓖꓳ ꓡꓱ ꓠꓬꓲ ꓡ ꓞꓳ ꓖꓳ ꓕꓲ ꓣꓳ ꓔꓯ ꓗꓸ ꓠꓯꓸ ꓗꓷ ꓡꓰˍ ꓟ ꓠꓬ ꓧꓶꓸ ꓕꓯ ꓟ ꓢꓶꓸ ꓟꓽ ꓞꓲ ꓡꓲꓽˍ ꓥꓳ ꓐꓯˍ ꓡꓳ꓿ ꓮ ꓟꓶ ꓱ' ꓗ ꓟ ꓠꓬ ꓪꓴ-ꓢ ꓬꓲ ꓢꓲ ꓫꓬꓹ ꓕꓳ ꓶ ꓗꓪ ꓐꓰ ꓥ ꓡꓳ꓿